ꓠꓲꓹ ꓠꓯꓹ ꓟ ꓣꓳ ꓡꓲ-ꓢꓴ ꓬꓲꓼ ꓤ ꓠꓬꓲ ꓤ ꓐꓴ ꓔꓯ ꓚꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦꓻ ꓗꓪ ꓝꓮꓲ ꓕꓲ ꓪꓺꓼ ꓬꓲꓼ ꓠꓬꓲꓸ ꓢꓯꓼ ꓖꓶ ꓠꓲꓹ ꓫꓵˍ ꓡꓳ꓿ ꓶꓼ ꓤ ꓟꓵꓽ ꓗꓪ ꓢꓴ ꓟꓵꓽ ꓢꓴ ꓡꓳ ꓗꓪ ꓪꓴ-ꓢ ꓟꓽ ꓢꓷꓸ ꓢꓴ ꓗꓳ ꓡꓳ ꓗꓪ ꓮꓽ ꓘꓶꓸ ꓪꓴꓽ ꓧꓶ ꓢꓲ ꓠꓲ ꓪꓽ ꓖꓽ ꓪꓽ ꓟꓳ ꓔꓬ ꓢꓴ ꓚꓳ ꓑꓸ ꓬꓰ ꓔꓬ ꓢꓴ ꓐꓴ ꓐꓱ ꓶ ꓦꓻ ꓗꓪ ꓠꓲꓹ ꓗꓴ ꓢꓯꓼ ꓪꓽ ꓪ ꓠꓹ ꓟ ꓐꓱ ꓶ ꓔꓶ ꓙꓲꓼ ꓬꓰ ꓢꓲ ꓠꓲ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓡꓲ-ꓢꓴ ꓕꓱ ꓡꓱ ꓢꓴ ꓟꓵꓽ ꓢꓴ ꓡꓳ ꓗꓪ ꓮꓽ ꓘꓶꓸ ꓪꓴꓽ ꓧꓶ ꓢꓲ ꓠꓲ ꓧꓪ ꓜꓽ ꓧꓪ ꓓꓳ ꓔꓬ ꓢꓴ ꓐꓴ ꓙꓳˍ ꓡꓳ꓿ ꓟꓬꓽ ꓟꓬꓽ ꓠꓲꓸ ꓠꓲꓸ ꓙꓳˍ ꓡꓳ꓿ ꓝꓮꓲ ꓣꓳ ꓡꓲ-ꓢꓴ ꓫꓵꓽ ꓡꓯꓼ ꓟ ꓥ ꓠꓱꓸ ꓐꓯ ꓞꓳ ꓫꓵꓽ ꓐꓴ ꓥ ꓟꓲ ꓮꓽ ꓟꓬꓹ ꓕꓱ ꓡꓱ ꓧꓪ ꓜꓽ ꓧꓪ ꓓꓳ ꓔꓬ ꓡꓳ꓿ ꓠꓬꓲꓸ ꓠꓬꓲ ꓣꓳ ꓦꓬꓼ ꓠꓬꓲ ꓗꓪ ꓡꓯꓼ ꓟ ꓥ ꓮꓽ ꓠꓱ ꓟꓵꓽ ꓠꓱ ꓬꓲ-ꓢꓷ-ꓡꓰ ꓐꓴ ꓦꓬꓼ ꓠꓬꓲ ꓗꓪ ꓥ ꓟꓲ ꓬꓳ-ꓢꓯꓼ ꓐꓴ ꓓ-ꓠꓲ-ꓡꓲ ꓐꓴ ꓥ ꓟꓲ ꓢꓴ ꓟꓵꓽ ꓢꓴ ꓡꓳ ꓢꓴ ꓗꓴꓷꓼ ꓗꓪ ꓪꓴ-ꓢ ꓔꓯ ꓟꓽ ꓢꓷꓸ ꓢꓴ ꓗꓳ ꓡꓳ ꓗꓪ ꓚꓳ ꓑꓸ ꓬꓰ ꓠꓹ ꓟ ꓐꓱ ꓶ ꓕꓱ ꓡꓱ ꓛꓲ ꓬꓰˍ ꓡꓳ꓿ ꓖꓳ ꓡꓱ ꓥ ꓟꓲ ꓓ-ꓠꓲ-ꓡꓲ ꓐꓴ ꓠꓬ ꓬꓲ ꓪꓽ ꓠꓬ ꓢꓲꓽ ꓣꓳˍ ꓡꓳ꓿ ꓬꓳ-ꓢꓯꓼ ꓐꓴ ꓠꓬ ꓢꓲꓽ ꓣꓳˍ ꓡꓳ꓿ ꓙꓲˍ ꓟ ꓙ ꓖꓴ ꓗꓪ ꓢꓲꓽ ꓣꓳˍ ꓡꓳ꓿ ꓣꓳ ꓔꓯ ꓢꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓓ-ꓠꓲ-ꓡꓲ ꓐꓴ ꓔꓯ ꓪ ꓔꓲ ꓐꓴ ꓜꓽ ꓠꓹ ꓟ ꓜꓽ ꓟꓵꓽ ꓜꓽ ꓐꓯ ꓬꓲ ꓪꓽ ꓔꓯ ꓜꓽ ꓠꓹ ꓟ ꓐꓱ ꓶ ꓕꓵꓼ ꓪ ꓖꓶ ꓡ ꓕꓯ ꓕꓱ ꓟ ꓠꓬ ꓟꓽ ꓢꓲꓽ ꓫꓬ ꓠꓲꓽ ꓔꓲ ꓔ ꓟ ꓜꓽ ꓓꓴ ꓥ ꓡꓳ꓿ ꓕꓱ ꓜꓽ ꓪ ꓔꓲ ꓜꓽ ꓜꓰ ꓕꓱ ꓟ ꓗꓪ ꓟꓽ ꓫꓬ ꓟ ꓕꓱ ꓡꓱ ꓫꓵꓽ ꓙꓲ ꓒꓵꓽ ꓕꓱ ꓡꓱ ꓫꓵꓽ ꓥ ꓟꓲ ꓚꓬꓹ ꓟ ꓑꓳꓸ ꓓꓴ ꓬꓲ ꓪꓽ ꓟꓽ ꓓꓳ ꓟꓽ ꓜꓽ ꓠꓲꓹ ꓫꓵˍ ꓟ ꓑꓳꓸ ꓓꓴ ꓪꓴ-ꓢ ꓠꓲꓹ ꓡꓶ ꓛꓳ ꓠꓲꓹ ꓫꓵˍ ꓟ ꓔꓯ ꓢꓲ ꓣꓳˍ ꓡꓳ꓿ ꓕꓱ ꓡꓱ ꓢꓲ ꓣꓳˍ ꓟ ꓗꓪ ꓐꓰ ꓬꓲ ꓪꓽ ꓦ ꓖꓳ ꓓꓱ ꓠꓲꓹ ꓟ ꓢꓲꓽ ꓢꓲꓽ ꓫꓬ ꓫꓬ ꓐꓰ ꓚꓳ ꓑꓸ ꓬꓰˍ ꓟ ꓑꓳꓸ ꓓꓴ ꓪꓴ-ꓢ ꓡꓰ ꓓ-ꓠꓲ-ꓡꓲ ꓐꓴ ꓔꓯ ꓛꓵꓽ ꓔꓴˍ ꓡꓳ꓿ ꓪ ꓔꓲ ꓕꓲ ꓢ ꓕꓲ ꓚ ꓑ ꓬꓰˍ ꓥ ꓟꓲ ꓓ-ꓠꓲ-ꓡꓲ ꓐꓴ ꓔꓯ ꓪꓴ-ꓢ ꓡꓰ ꓠꓬꓲ ꓖꓴ ꓖꓶˍ ꓟ ꓠꓬꓲ ꓖꓴ ꓠꓬ ꓟꓽ ꓬꓯꓼ ꓬꓰ꓿ ꓪꓴ-ꓢ ꓡꓰ ꓬꓲ ꓪꓽ ꓔꓯ ꓛꓵꓽ ꓔꓴ ꓖꓶˍ ꓡꓳ꓿ ꓬꓲ ꓪꓽ ꓔꓯ ꓪꓴ-ꓢ ꓡꓰ ꓶꓼ ꓥꓳ ꓙꓱꓽ ꓖꓶˍ ꓡꓳ꓿ ꓬꓲ ꓪꓽ ꓢꓲ ꓒꓽ ꓪ ꓔꓲ ꓐꓴ ꓫꓬ ꓬꓲ ꓪꓽ ꓟꓲꓸ ꓙꓽ ꓗꓪ ꓪꓴꓸ ꓓꓵ ꓕꓱꓼ ꓡ ꓗꓪ ꓛꓲ ꓠꓴ ꓪꓽ ꓪꓴ-ꓢ ꓠꓬ ꓔꓱꓹˍ ꓟ ꓪꓴ-ꓢ ꓥ ꓐ ꓐꓰ ꓐꓯ ꓢꓲ ꓓꓵꓽ ꓙ ꓒꓳꓹ ꓬꓲꓼ ꓡ ꓗꓪ ꓛꓲ ꓪꓴ-ꓢ ꓠꓬ ꓓ-ꓠꓲ-ꓡꓲ ꓐꓴ ꓔꓯ ꓣꓱꓽˍ ꓡꓳ꓿ ꓕꓱ ꓟ ꓗꓪ ꓐꓰ ꓠꓬꓲꓸ ꓠꓬꓲ ꓣꓳ ꓶꓼ ꓤ ꓟꓵꓽ ꓗꓪ ꓔꓬ ꓟ ꓡꓲ-ꓢꓴ ꓬꓲꓼ ꓤ ꓠꓬꓲ ꓤ ꓐꓴ ꓢꓴ ꓟꓵꓽ ꓢꓴ ꓡꓳ ꓗꓪ ꓚꓳ ꓑꓸ ꓬꓰ ꓔꓬ ꓢꓴ ꓐꓴ ꓠꓴ ꓪꓽ ꓔꓯ ꓢꓯꓼ ꓖꓶ ꓠꓲꓹ ꓫꓵˍ ꓡꓳ꓿ ꓠꓴ ꓪꓽ ꓔꓯ ꓪꓴ-ꓢ ꓠꓬ ꓖꓳ ꓗꓪ ꓛꓲ ꓬꓰ ꓝꓲˍ ꓟ ꓠꓬ ꓠꓴ ꓪꓽ ꓧꓪꓽ ꓖꓳ ꓓꓱ ꓐꓱ ꓶ ꓒꓳꓹ ꓫꓴ ꓪ ꓠꓹ ꓟ ꓕꓲ ꓫꓵꓽ ꓔꓯ ꓡꓯꓼ ꓟꓽ ꓓꓵꓽ ꓙꓽ ꓙꓽ ꓐꓰ ꓠꓴ ꓪꓽ ꓟꓲꓽ ꓢꓲ ꓒꓽ ꓐꓴ ꓥ ꓟꓲ ꓠꓴ ꓪꓽ ꓬꓰ ꓓꓳ ꓡ ꓟ ꓟꓲꓽ ꓗꓪ ꓐꓰ ꓪꓴ-ꓢ ꓠꓬ ꓠꓴ ꓪꓽ ꓠꓲ ꓕꓲ ꓡꓰ ꓔꓲꓸˍ ꓡꓳ ꓐꓰ ꓐꓯˍ ꓟ ꓞꓽ ꓐꓳ ꓠꓬꓲ ꓟꓳ ꓓꓴ ꓒꓲꓼ ꓡ ꓠꓹ ꓟ ꓐꓱ ꓶ ꓧꓪꓸ ꓛꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓓ-ꓠꓲ-ꓡꓲ ꓐꓴ ꓬꓳ-ꓢꓯꓼ ꓐꓴ ꓢꓲ ꓣꓳˍ ꓟ ꓡꓰ ꓐꓰ ꓠꓴ ꓦ ꓖꓳ ꓓꓱ ꓠꓲꓹ ꓟ ꓔꓯ ꓢꓲꓽ ꓢꓲꓽ ꓫꓬ ꓫꓬ ꓐꓰ ꓪꓴ-ꓢ ꓟꓲꓽ ꓔꓯ ꓥꓪ ꓬꓰ ꓔꓬ ꓡꓳ ꓐꓰ ꓓꓵꓽ ꓙꓽ ꓢꓲ ꓠꓲ ꓪꓴ-ꓢ ꓟꓽ ꓢꓷꓸ ꓢꓴ ꓟꓲꓸ ꓙꓽ ꓗꓪ ꓠꓴ ꓙ ꓣꓳꓽ ꓢꓲ ꓠꓲ ꓢꓯꓼ ꓕꓵꓼ ꓢꓲ ꓠꓲ ꓠꓴ ꓪꓴ ꓕꓱ ꓡꓱ ꓪꓽ ꓗꓽ ꓪꓽ ꓟꓳ ꓠꓲ ꓐꓰ ꓐꓯ ꓕꓯ ꓠꓬ ꓠꓴ ꓧꓪꓽ ꓖꓳ ꓓꓱꓽ ꓗ ꓥ ꓟꓲ ꓶꓼ ꓛꓳ ꓡ ꓥꓳ꓿ ꓦ ꓗꓪ ꓥ ꓟꓲ ꓠꓴ ꓑꓶꓸ ꓓꓴ ꓠꓴ ꓟꓲꓽ ꓢꓲ ꓒꓽ ꓐꓴ ꓠꓴ ꓚꓳ ꓡꓳ ꓡꓳ ꓗꓪ ꓔꓬ ꓟ ꓟꓲꓽ ꓬꓰ ꓛꓳꓽ ꓒꓯꓹ ꓐꓴ ꓠꓬ ꓠꓴ ꓗꓪ ꓐꓰ ꓠꓬꓲ ꓟꓳ ꓓꓴ ꓞꓽ ꓐꓳ ꓪꓴ-ꓢ ꓠꓬ ꓢꓯꓼ ꓟꓬ ꓚꓴꓸ ꓖꓶ ꓢꓴ ꓪꓴ-ꓢ ꓥ ꓡꓳ ꓐꓰ ꓐꓯˍ ꓟ ꓢꓷꓸ ꓡ ꓠꓹ ꓟ ꓐꓱ ꓪꓴ-ꓢ ꓚꓴꓽ ꓬꓲꓹ ꓙꓳˍ ꓡꓳ꓿ ꓖꓳ ꓟ ꓑꓶꓸ ꓓꓴ ꓠꓲꓹ ꓟ ꓕꓽ ꓙꓬ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓲ ꓒꓽ ꓦꓬꓼ ꓠꓬꓲ ꓗꓪ ꓟꓽ ꓠꓽ ꓪ ꓐꓰ ꓐꓯˍ ꓟ ꓑꓶꓸ ꓓꓴ ꓥ ꓟꓲ ꓠꓲꓹ ꓟ ꓕꓽ ꓫꓸ ꓐꓰ ꓢꓯꓼ ꓖꓶ ꓠꓲꓹ ꓫꓵˍ ꓡꓳ꓿ ꓓ-ꓠꓲ-ꓡꓲ ꓐꓴ ꓦꓬꓼ ꓠꓬꓲ ꓗꓪ ꓬꓳ-ꓢꓯꓼ ꓐꓴ ꓦꓬꓼ ꓠꓬꓲ ꓗꓪ ꓥ ꓟꓲ ꓬꓲ ꓪꓽ ꓠꓽ ꓠꓲꓹ ꓫꓵˍ ꓥ ꓟꓲ ꓟꓽ ꓠꓽ ꓪ ꓟ ꓔꓳꓹ ꓜꓳꓽˍ ꓡꓳ꓿ ꓖꓳ ꓡꓱ ꓥ ꓟꓲ ꓬꓲ ꓪꓽ ꓪꓴ-ꓢ ꓠꓲꓹ ꓡꓶꓽ ꓛꓳˍ ꓗꓸ ꓠꓯꓸ ꓕꓯ ꓠꓽ ꓠꓹ ꓟ ꓬꓲ ꓚꓵ ꓥ ꓟꓲ ꓬꓲ ꓪꓽ ꓪ ꓪˍ ꓡꓳ꓿ ꓥꓪ ꓢꓲ ꓤ ꓕꓲ ꓣꓳ ꓥ ꓟꓲ ꓙꓳˍ ꓡꓳ꓿ ꓬꓲ ꓥ ꓟꓲ ꓕꓱ ꓡꓱ ꓟꓽ ꓦ ꓡꓱ ꓢꓴ ꓗꓳ ꓡꓳ ꓗꓪ ꓢꓲ ꓒꓽ ꓦꓬꓼ ꓠꓬꓲ ꓟꓽ ꓠꓽ ꓪ ꓟ ꓗꓳ ꓡꓳ ꓗꓪ ꓕꓱ ꓡꓱ ꓟꓲꓽ ꓬꓰ ꓓꓴ ꓔꓳꓹ ꓜꓳꓽˍ ꓡꓳ꓿ ꓖꓳ ꓡꓱ ꓥ ꓟꓲ ꓬꓲ ꓠꓬ ꓬꓲ ꓚꓲ ꓮꓸ ꓔꓯ ꓪ ꓠꓬ ꓮꓸ ꓔꓯ ꓢꓲꓽ ꓫꓬ ꓕꓳ ꓶ ꓖꓳ ꓟ ꓔꓯ ꓒꓴ ꓢꓲ ꓠꓲ ꓠꓬꓲ ꓠꓹ ꓡꓳ꓿ ꓬꓲ ꓚꓲ ꓮꓸ ꓔꓯ ꓪ ꓠꓬ ꓮꓸ ꓔꓯ ꓕꓱ ꓡꓱ ꓬꓲ ꓐꓽ ꓙꓰ ꓖꓴ ꓖꓳ ꓗꓪ ꓙꓰ ꓪꓴꓽ ꓧꓶ ꓠꓽ ꓖꓳ ꓗꓪ ꓕꓱ ꓡꓱ ꓙꓰ ꓢꓲ ꓠꓲ ꓪꓴ-ꓢ ꓠꓲ ꓪꓽ ꓘꓴ ꓢꓲ ꓙꓽ ꓡꓯꓽ ꓘꓳˍ ꓡꓳ꓿ ꓖꓳ ꓟ ꓑꓶꓸ ꓓꓴ ꓢꓴ ꓠꓬꓲꓽ ꓘꓳꓼ ꓢ ꓘꓳꓼ ꓬꓰ ꓠꓹ ꓟ ꓟꓲꓽ ꓐꓲꓽ ꓘꓶꓽ ꓦ ꓐ ꓪꓽ ꓒꓵꓽ ꓠꓬ ꓬꓲ ꓠꓬ ꓦ ꓐ ꓠꓬꓲꓽ ꓟ ꓢꓻˍ ꓟ ꓬꓰ ꓗꓷ ꓕꓯ ꓠꓬ ꓔꓱꓹ ꓟꓬꓸ ꓕꓱ ꓡꓱ ꓪꓽ ꓬꓰˍ ꓡꓳ꓿ ꓗꓸ ꓠꓯꓸ ꓕꓯ ꓠꓬ ꓬꓲ ꓠꓬ ꓮꓽ ꓘꓶꓸ ꓟꓳꓸˍ ꓟ ꓠꓬꓲ ꓖꓴ ꓗꓪ ꓟꓲꓽ ꓪꓽ ꓬꓰ ꓢꓲ ꓠꓲ ꓟꓲꓽ ꓢꓲ ꓒꓽ ꓟꓲꓸ ꓙꓽ ꓗꓪ ꓒꓬꓽ ꓟꓬ ꓪ ꓢꓲ ꓠꓲ ꓢꓲ ꓒꓽ ꓦꓬꓼ ꓠꓬꓲ ꓡꓯꓼ ꓠꓽ ꓪˍ ꓟ ꓟꓽ ꓥ꓿ ꓠꓱꓸ ꓐꓯꓼ ꓦꓬꓼ ꓠꓬꓲ ꓗꓪ ꓥ ꓟꓲ ꓢ ꓢ ꓐꓰ ꓡꓳꓸ ꓡꓳꓸ ꓐꓰ ꓟꓲꓽ ꓬꓰ ꓪˍ ꓟ ꓗꓪ ꓬꓲ ꓔꓯ ꓪꓴ-ꓢ ꓡꓰ ꓛꓵꓽ ꓓꓴ ꓖꓶˍ ꓡꓳ꓿ ꓖꓳ ꓟ ꓑꓶꓸ ꓓꓴ ꓪꓴ-ꓢ ꓠꓬ ꓠꓴ ꓔꓯ ꓛꓵꓽ ꓓꓴ ꓖꓶ ꓐ ꓡ ꓢꓴ ꓥ ꓡꓳ꓿ ꓖꓳ ꓟ ꓑꓶꓸ ꓓꓴ ꓠꓴ ꓖꓶ ꓤ ꓟꓵꓽ ꓗꓪ ꓢꓴ ꓟꓵ ꓢꓴ ꓡꓳ ꓗꓪ ꓪꓴꓽ ꓧꓶ ꓢꓲ ꓠꓲ ꓟꓲꓽ ꓬꓰ ꓔꓬ ꓕꓯ ꓠꓴ ꓠꓲꓹ ꓟ ꓕꓽ ꓫꓸ꓾ ꓪꓴ-ꓢ ꓠꓲꓹ ꓡꓶꓽ ꓛꓳ ꓦ ꓗꓴ ꓓꓵ ꓠꓲꓹ ꓟ ꓢꓲꓽ ꓢꓲꓽ ꓫꓬ ꓫꓬ ꓐꓰ ꓢꓴ ꓜꓽˍ ꓥ ꓟꓲ ꓟꓽ ꓜꓽ꓾ ꓢꓴ ꓟꓽ ꓙꓲ ꓟ ꓬꓰˍ ꓥ ꓟꓲ ꓚꓲ ꓛꓬ ꓟꓽ ꓛꓳ ꓛꓳ ꓐꓰ ꓪꓴ-ꓢ ꓠꓲꓹ ꓡꓶꓽ ꓛꓳ ꓠꓲ ꓐꓰ ꓐꓯ ꓕꓯ ꓠꓬ ꓪꓴ-ꓢ ꓠꓬ ꓠꓴ ꓔꓬ ꓟ ꓟꓲꓽ ꓐꓲꓽ ꓘꓶꓽ ꓗꓪ ꓥ ꓟꓲ ꓠꓴ ꓔꓯ ꓛꓵꓽ ꓓꓴ ꓖꓶ ꓐ ꓡ ꓢꓴ ꓥ ꓡꓳ꓿ ꓠꓴ ꓔꓯ ꓶꓼ ꓛꓳ ꓠꓹ ꓟ ꓐꓱ ꓶ ꓥꓳ ꓙꓱꓽ ꓖꓶ ꓐ ꓡ ꓢꓴ ꓪꓴ-ꓢ ꓥ ꓡꓳ꓿ ꓠꓴ ꓪ ꓡ ꓟ ꓶꓼ ꓤ ꓫꓴꓹ ꓤ ꓔꓯ ꓥ ꓟꓲ ꓬꓲ ꓝꓲꓸ ꓒꓱꓽ ꓒꓱꓽ ꓐꓰ ꓬꓰ ꓪꓴ-ꓢ ꓔꓯ ꓔꓲ ꓖꓶ ꓡꓲ ꓖꓶ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓠꓴ ꓐꓱ ꓶ ꓠꓲꓹ ꓗꓴ ꓓꓴ ꓢꓯꓼ ꓪꓽ ꓒꓲꓼ ꓡ ꓝꓲ꓾ ꓦ ꓗꓪ ꓦꓰꓼ ꓓꓴ ꓐ ꓡ ꓓꓴ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿